ᐊᑐᖅᑐᐃᓐᓇᖅ ᐃᓄᒃᑎᑑᓕᕆᔨᐅᓂᕋᖅᑲᐅᒐᒪ ᑕᐃᒪᓐᓇᑦᓯᐊᒪ ᑖᒻᓇ ᑐᑭᖃᕐᒪᑦ ᓲᕐᓗ ᐱᕙᓪᓕᐊᔪᓂᒃ ᐅᖃᓕᒫᕌᖓᑉᑕ ᖃᑉᓗᓈᓪᓕ ᒪᑯᐊ ᓯᕗᓂᐊᓂ ᐱᓂᕆᓚᐅᖅᑕᖏᓐᓂᒃ ᖃᐅᔨᒪᖃᑦᑕᕐᒪᑕ ᐃᓕᓐᓂᐊᓚᐅᖅᓯᒪᒐᒥᒃ. ᑖᒃᑯᓂᖓ ᐃᓄᖕᒥᒃ ᐅᖃᐅᓯᐅᔪᒥᒃ. ᐃᓄᐃᑦ ᐃᓕᓐᓂᐊᓚᐅᖅᓯᒪᙱᑎᓪᓗᒋᑦ, ᑖᑦᓱᒪ ᐱᕙᓪᓕᐊᔪᒦᑦᑐᒥᒃ ᑐᑭᓯᐊᓂᖕᓂᒃ ᐊᔪᑦᓯᐊᒪᖃᑦᑕᕐᒪᑕ. ᐅᔾᔨᕐᓇᖅᓯᓚᐅᕐᒪᑦ ᐱᕙᓪᓕᐊᔪᓕᕆᓂᖅ ᐊᔾᔨᒋᔪᓐᓃᕆᐊᖃᒻᒪᕆᖕᒪᒍ. ᐊᒻᒪᓗ ᐊᑕᐅᓯᕐᒥᒃ ᓈᓚᐅᑎᒃᑰᕐᓂᕐᒥᒃ ᐱᑕᖃᕌᖓᑦ, ᑕᐅᓱᓐᓂᑎᒍᓪᓘᓐᓃᑦ, ᑖᖅᓯᐅᑎᒍᓪᓘᓐᓃᑦ, ᖃᓄᑐᐃᓐᓇᖅ ᐅᑉᓛᒃᑯᓪᓘᓐᓃᑦ, ᐊᔾᔨᒋᙱᑖᓂᒃ ᓈᓚᐅᑎᒃᑰᕐᓂᕋᓗᖕᒥᒃ ᐱᑕᖃᙱᑦᓯᐊᒻᒪᕆᒃᑎᓪᓗᒍ ᓲᕐᓗ ᐱᕚᓪᓕᕐᓇᙱᒻᒪᑦ ᐊᑕᐅᓯᐅᖑᔭᖅᖢᓂ ᑕᐃᒪᓐᓇ ᖃᖓᓗᒃᑖᖅ ᐊᐅᓪᓛᖑᔪᕈᓐᓇᖅᑐᒐᓗᐊᖅ ᐃᓕᓐᓂᐊᖅᓯᒪᙱᑦᑕᕌᖓᑉᑕ. ᐃᓕᓐᓂᐊᖅᐸᓪᓕᐊᓕᓚᐅᕐᒥᒐᑉᑕ ᖃᓄᒻᒪᕆᒃ ᐃᓱᒪᒃᓴᖅᓯᐅᕐᓂᕐᒥᒃ ᓈᓚᐅᑎᒃᑰᕈᑎᒃᓴᓂᒃ. ᑕᐃᒪ ᓯᓐᓇᒃᓴᐅᑎᑦ ᐆᒃᑐᕈᑎᒋᓚᐅᖅᓯᒪᔪᒍᑦ. ᐅᔾᔨᕐᓇᖅᖢᓂ ᐆᒃᑐᖅᑕᐅᓚᐅᖅᓯᒪᙱᑎᓪᓗᒍ ᑕᐃᑲᓃᑦᓯᐊᒻᒪᕆᒃᑲᓗᐊᕐᒪᑦ. ᑖᒻᓇ ᐆᒃᑐᕆᐊᓕᕋᑉᑎᒍᑦ ᐃᓄᖕᓄᑦ ᑐᓴᕐᓂᕆᔭᐅᑦᓯᐊᒻᒪᕆᒃᖢᓂᓗ ᑲᔪᓰᓐᓇᖁᔭᐅᑉᓗᓂ ᐱᓗᐊᕐᒪᑦ. ᐅᔾᔨᕐᓇᖅᓯᑉᓗᓂ ᓱᓇᐅᑉ ᐊᔾᔨᒌᙱᑦᑐᒻᒪᕆᐅᓂ ᓈᓚᐅᑎᒃᑰᕐᓂᖅ ᐊᔪᙱᑦᑐᕕᓂᐅᔪᒍᑦ. ᑕᐃᒪ ᒫᓐᓇᓕ ᐅᖃᓕᒫᑉᑎᓐᓂ ᐸᕐᓇᒍᑎᒋᖃᑦᑕᖅᑕᑉᑎᓐᓂ ᓯᕗᓂᒃᓴᑉᑎᓐᓄᑦ ᐋᖅᑭᒃᓯᓯᒪᒐᓗᐊᖅᑐᒍᑦ ᑮᓇᐅᔭᖃᙱᒻᒧᑦ ᑲᔪᓯᑎᑦᓯᙱᑐᐃᓐᓇᕋᑉᑕ. ᑖᒃᑯᐊ ᐅᖃᐅᓯᕆᔪᓪᓚᖅᑲᐅᒃᑭᑦ ᐃᓚᖏᑦ ᐃᓕᓐᓂᐊᕈᑎᑦ ᓄᑕᖅᑲᓄᑦ ᑐᕌᖓᔪᑦ. ᐊᒻᒪ ᐃᓕᓐᓂᐊᕈᑎᑦ ᐃᓐᓇᕐᓄᑦ ᑐᕌᖓᔪᑦ. ᐊᒻᒪ ᐃᒐᓂᕐᒧᓪᓘᓐᓃᑦ, ᖃᓄᑐ ᐃᓛ ᖃᑉᓗᓈᓪᓗᑐᑦ ᐃᓕᓐᓂᐊᖑᔭᕐᓂᕐᓘᓐᓃᑦ, ᐅᖃᓪᓗᕆᒃᓴᕐᓂᑐᐃᓐᓇᖅ ᐃᓐᓇᒻᒪᕆᒃ ᒪᕐᕉᒃ ᓴᓂᓕᕇᒃᑐᑎᒃ. ᐊᔾᔨᒌᙱᑦᑐᐊᓗᓐᓂᒃ ᓈᓚᐅᑎᒃᑰᕈᑎᒃᓴᓂᒃ ᐋᖅᑭᒃᓯᓯᒪᔫᓪᓗᐊᕋᓗᐊᖅᑐᒍᑦ ᑭᓯᐊᓂ ᐱᓕᕆᔨᖃᑦᓯᐊᙱᒧᓪᓗ ᑕᒪᒃᑯᐊᓗ ᐃᓄᐃᑦ ᐃᓕᓐᓂᐊᖅᓯᒪᙱᓗᐊᕐᓂᖏᓐᓄᑦ ᓈᓚᐅᑎᒃᑰᕐᓂᕐᒥᒃ, ᑮᓇᐅᔭᖃᙱᓗᐊᒧᓪᓗ ᑲᔪᓯᙱᑐᐃᓐᓇᖅᑐᒍᑦ. ᑖᒃᑯᐊ ᐊᒥᓲᙱᖅᑰᔨᔪᑦ ᓈᓚᐅᑎᒃᑰᕈᑎᒋᖃᑦᑕᖅᑕᕗᑦ ᑐᓴᕐᓂᕋᓗᒃᑐᑦ. ᐃᓚᖏᓪᓗ ᓲᕐᓗ ᐸᕐᓇᐅᑎᑦ ᒫᓐᓇ ᐃᓄᖕᓄᑦ ᐊᑭᕋᖅᑐᖅᑕᐅᑦᓯᐊᖃᑦᑕᖅᑰᔨᖕᒪᑦ ᐃᓚᖏᓐᓄᑦ. ᑕᒪ ᑭᕙᓪᓕᕐᒥᐅᑕᐅᙱᑦᑐᓄᑦ. ᐃᓚᖏᓪᓘᓐᓃᑦ ᑭᕙᓪᓕᕐᒥᐅᑕᐅᔪᓄᑦ. ᖃᓄᐃᒻᒪᑦ? ᐃᓱᒪᒋᔭᕋᓕ ᑐᑭᓯᓂᕐᓗᒃᑕᐅᓯᒪᖅᑰᕐᒪᑦ, ᖃᓄᒻᒪᕆᒃ ᑕᐃᑯᖓ ᐃᓕᓯᒪᖕᒪᖔᑉᑎᒍᑦ. ᓲᕐᓗ ᐃᓱᒪᓕᐅᕆᐊᖃᖃᑦᑕᕋᑉᑕ ᓯᕗᓂᒃᓴᑉᑎᓐᓄᑦ. ᐸᕐᓇᐅᑕᐅᓂᕋᕋᑉᑎᒍ ᑕᐃᒪ ᑐᑭᓯᑲᐅᑎᒋᓂᖅ ᐊᔪᕐᓇᕐᒪᑦ. ᓯᕗᓂᒃᓴᖔᒧᓪᓕ ᐸᕐᓇᒃᓯᒪᒐᑉᑕ. ᐃᒻᒪᖄ ᓯᕗᓂᑉᑎᓐᓂ ᑐᑭᓯᔭᐅᒻᒪᕆᓕᕐᓂᐊᖅᑐᒐᓗᐊᖅ ᐃᓄᖕᓄᑦ ᓲᖅ ᑕᐃᒪᓐᓇᐃᓕᐅᕐᒪᖔᑦ. ᐊᒻᒪ ᐋᖅᑭᒃᓱᖅᐸᓪᓕᐊᓂᓱᒃᑲᑉᑎᒍᑦ ᑕᐃᒪ ᐅᖃᐱᓘᑕᐅᒑᖓᑦ. ᑕᐃᒪ ᐅᖃᐱᓘᑕᐅᓂᖓ ᑎᒍᑉᓗᒍ, ᐲᕐᓗᒍ ᐊᒻᒪ ᐊᓯᐊᓂᒃ ᐆᒃᑐᕈᑎᒋᑉᓗᒍ ᐱᕙᓪᓕᐊᔪᑎᒋᐅᔭᕋᑉᑎᒍᑦ ᓲᕐᓗ ᖃᕿᑐ, ᖃᓄᖅ ᖃᕿᑐᓇᖃᑦᑕ. So, ᑖᒃᑯᐊ ᖃᑉᓗᓈᓄᑦ ᑐᓵᔭᐅᖃᑦᑕᕋᑉᑕ. ᑐᑭᓯᐊᔭᐅᙱᓐᓇᑉᑕ ᐃᓱᒪᑕᑉᑎᓐᓄᑦ. ᐃᓛ ᐃᓄᖕᓄᑦ ᐅᖃᖅᑐᓪᓗᐊᖅᑰᕋᒪ ᑕᐃᒪᓐᓇ. ᒪᓕᒐᒃᓴᓂᒃ ᑐᓂᔭᐅᓯᒪᖃᑦᑕᕋᑉᑕ. ᐃᒪᓐᓇᐃᑦᑐᓂᒎᖅ ᓈᓚᐅᑎᒃᑰᕈᑎᖃᕌᖓᑉᑕ. ᑕᐃᒪᓐᓇᐃᑎᓐᓇᕐᓗᒋᑦ ᐱᔭᕆᐊᖃᕋᑉᑎᒍ. ᓲᕐᓗ ᒪᓕᒐᒃᓴᖃᕋᑉᓯ. ᐃᒻᒪᖄ ᓈᓚᐅᑎᒃᑰᕐᓂᕆᔭᕗᑦ ᑕᒪᒃᑯᐊ ᒪᓕᒐᒃᓴᖃᕐᓂᖅᓴᐅᒻᒪᑕ ᓱᓇᓗᒃᑖᑦᓯᐊᑭᓴᖕᓂᒃ. ᒥᐊᓂᕆᓂᓗᒻᒨᑦ ᐃᖕᒥᖕᓂᒃ. ᐄ. CBC. CBC ᐊᖏᓗᐊᕐᓂᖓᓄᓪᓗ, ᐃᖢᐃᓪᓕᖅᑎᑦᑎᓴᕋᐃᓗᐊᕐᓂᖓᓄᓪᓗ ᑕᒪᓐᓇ ᐃᓱᒪᒋᑉᓗᒍ. ᑭᓯᐊᓂᓕ ᐅᔾᔨᕆᖃᑦᑕᕋᑉᑎᒍ ᐃᓄᒃᑎᑑᕐᓂᖅ ᑕᒪᓐᓇ ᓈᓚᐅᑎᒃᑰᕐᓂᖅ ᐃᓱᒪᒋᑉᓗᒍ, ᑭᖑᓂᑉᑎᓐᓄᑦ ᑕᐅᑐᖕᓂᖅ ᐊᔪᕋᑉᑕᓕ. ᑕᒻᒪᕐᓂᕆᓚᐅᖅᑕᕗᑕᖃᙱᒻᒪᑦ. ᓲᕐᓗ ᓈᓚᐅᑎᑦ ᐃᓄᐃᑦ ᐃᓕᖅᑯᓯᕆᙱᒻᒪᒍ. ᓯᕗᓂᙶᙱᓐᓇᑉᑎᓐᓄᑦ ᑕᐅᑐᒋᐊᖃᕋᑉᑎᒍᑦ ᒫᓐᓇᓗ ᓄᑕᖅᑲᑦ ᖃᓄᐃᓕᖅᐸᑦ, ᐅᖃᐅᓯᕗᓪᓗ ᖃᓄᖅ ᓴᖑᕙᓪᓕᐊᓕᖅᑎᒋᕙ, ᑲᑎᒪᓂᐅᖃᑦᑕᖅᑐᓪᓗ ᑕᒪᒃᑯᐊ ITC-ᒃᑯᓐᓄᑦ ᖃᓄᐃᓕᖅᐸᑦ ᓄᓇᕗᑦ ᖃᓄᖅ ᓯᕗᒻᒧᒃᑎᒋᓯᒪᓕᖅᐸ, ᖃᓄᖅ ᐊᒥᓲᓂᖅᓴᐅᕕᑕ ᐃᓄᖕᓂᒃ, ᐃᓛ ᐃᓄᐃᑦ ᐊᒥᓲᓂᖅᓴᐅᕙᑦ ᖃᑉᓗᓈᓂ ᒫᓂ ᓄᓇᑉᑎᓐᓂ, ᐃᓱᒪᒋᔭᕆᐊᖅᖢᒍ, ᑕᒪᒃᑯᐊᓗᒃᑖᑦ ᐃᓱᒪᒋᓗᒃᑖᖅᖢᒋᑦ, ᑕᒪᓐᓇ ᓈᓚᖕᓂᖅ ᐃᓛ ᐱᒻᒪᕆᐊᓘᖕᒪᑦ, ᐃᓕᑦᓯᓴᕋᐃᓐᓇᖅᖢᓂᓗ. ᐅᖃᐅᓯᕆᖅᑲᐅᒐᑉᑎᒍᓗ ᒫᓐᓇ, ᑕᐃᒪᓐᓇ ᐱᕙᓪᓕᐊᔪᓂᒃ ᐅᖃᑲᐅᑎᒋᔪᓐᓇᖅᖢᑕ, ᐃᓕᓐᓂᐊᕈᑎᒋᔪᓐᓇᒻᒫᖅᖢᑎᒍᓪᓗ, ᑕᐃᒪᓐᓇᐃᓕᐅᖅᖢᒍ, ᐊᔪᕐᓇᙱᑦᑐᑯᓘᙱᒻᒪᑦ. ᓯᕗᓂᒃᓴᑉᑎᓐᓄᑦ ᐋᖅᑭᒃᓯᓯᒪᐃᓐᓇᕐᓂᐊᕐᓂᕈᑉᑕ, ᑖᒻᓇ ᐸᕐᓇᐅᑎᒋᑦᓯᐊᒻᒪᕆᖅᑲᕐᓗᒍ ᑭᓯᐊᓂ ᐱᔭᕆᐊᖃᕋᑉᑎᒍ. ᑖᒻᓇ ᓲᕐᓗ ᒫᓐᓇ ᐸᕐᓇᐅᑦ ᐃᓱᒪᒋᔭᐅᑦᑕᖅᑐᔮᕐᒪᑦ ᒫᓐᓇᒧᑦ ᑐᓇᐅᕙ ᐊᕗᖓ ᐸᕐᓇᖕᓂᓗᒃᑎᓪᓗᓯ? ᐃᓚᖓ ᒫᓐᓇᒧᑐᐃᓐᓇᖅᑐᕌᖓᑦᓯᐊᒻᒪᕆᑦᑐᖅ. ᓲᕐᓗ, okay, ᐅᖃᐅᓯᕆᓇᔭᕈᑉᑎᒍᑦ ᑎᖕᒥᓲᕐᓄᑦ. Yeah. ᑕᒪᒃᑯᐊ ᑎᖕᒥᓲᑦ ᐊᐅᓚᓂᖏᑦ. ᓴᓇᔭᒃᓴᐃᓪᓗ. ᑭᓯᐊᓂᓕ ᒪᑯᐊ ᐸᕐᓇᐅᑎᐅᒻᒫᕐᓂᕐᒪᑕ ᐅᑉᓗᑕᒫᒧᑦ ᐱᕙᓪᓕᐊᔪᓂᒃ. ᑎᖕᒥᓲᑦ ᐊᐅᓪᓛᕐᓂᐊᕈᕕᑦ ᑎᖕᒥᓲᑦ. ᓰᓚ. ᐄ, ᑕᐃᒪ ᒫᓐᓇᓕ ᐊᐅᓪᓚᕐᓂᐅᔭᕋᑉᑕ ᑕᒡᒐ ᐅᓂᐸᐃᒧᑦ ᑭᓯᐊᓂ ᐃᓱᒪᒋᓪᓚᕆᐊᕋᑉᑎᒍ ᐊᐅᓪᓚᕐᓂᐊᙱᒻᒪᖔᑉᑕ ᑎᖕᒥᓲᑦ ᖃᓄᐃᓐᓂᐊᕐᒪᖔᑦ ᖃᐅᔨᒪᙱᓪᓗᑕ. ᑕᒪᒃᑯᐊ ᐊᓯᖏᑦ ᐃᓕᕙᓪᓕᐊᖑᔭᖅᑕᕗᑦ ᐸᕐᓇᐅᑎᓄᑦ ᐃᓕᕙᓪᓕᐊᓂᐊᖅᑕᕗᓪᓗ ᓯᕗᓂᒃᓴᖔᑉᑎᓄᑦ ᐋᖅᑭᒃᓱᖅᓯᒪᖕᒪᑕ. ᑲᑎᒪᔨᑦ ᓲᕐᓗ ᒐᕙᒪᒃᑯᓐᓄᑦ ᐅᖃᖅᑎᐅᔪᑦ ᐊᒻᒪ ᓯᕗᓂᒃᓴᒧᑦ ᐋᖅᑭᒃᓱᖅᓯᒪᓂᐊᖅᑕᖏᑦ ᓲᕐᓗ ᐊᕕᒃᑐᐃᓐᓇᕙᓪᓕᐊᖑᔭᕐᓂᐊᕋᑉᑕ, ᐸᕐᓇᐅᑎᒻᒪᕆᓐᓄᑦ ᑐᕌᖓᔪᓂᒃ, ᑐᓵᔭᒃᓴᓄᓪᓗ ᑐᕌᖓᔪᓂᒃ. ᐊᑕᐅᓯᓐᓈᓗᒻᒥᒃ ᓈᓚᐅᑎᒃᑰᕈᑎᖃᕐᓂᖅ ᐊᔪᖅᑰᕋᑉᑕ. ᐃᓛ ᑕᐅᕗᖓᓗᒃᑖᖅ. ᐊᓯᐊᙳᖅᐸᓪᓕᐊᖑᔭᕆᐊᖃᕐᓂᐊᖅᑰᒻᒪᑦ. ᐅᖃᐅᓯᕆᕋᐅᔭᖃᑦᑕᖅᑐᓪᓗᐊᖅᑰᕋᑉᑎᒍ ᑕᒪᓐᓇ ᐃᓱᐊ ᖃᓂᒃᑲᓗᐊᖅᓱᓂ ᑭᓯᐊᓂ ᐊᕙᓂᒃᑲᓐᓂᕐᓗ ᐃᑦᓱᓂ, ᐊᓯᐊᓂᒡᓕ ᐊᐱᕆᓚᐅᕐᓚᒋᑦ, ᑖᒻᓇ CBC ᑭᕙᓪᓕᖅ ᐊᓯᖏᓐᓄᑦ, ᐊᔾᔨᒌᙱᑦᑐᓄᑦ ᑲᑎᒪᔨᓄᑦ ᐱᓕᕆᐊᖃᑎᖃᖅᐸ ᒫᓐᓇ? ᐃᓄᒻᒪᕆᓕᕆᔨᒃᑯᓐᓄᓪᓘᓐᓃᑦ. ᑖᒻᓇᓕ ᐃᓄᒻᒪᕆᓕᕆᔨᒃᑯᓐᓄᑦ ᐱᓕᕆᖃᑎᒋᔭᕗᑦ ᑕᐃᒃᑯᐊ ᐊᖏᖃᑎᒋᓇᓱᒃᖢᒋᑦ. ᓲᕐᓗ ᐊᖏᖃᑎᓕᐅᕐᓂᖃᑎᒋᑉᓗᒋᑦ. Agreement. Agreement. ᑖᒃᑯᐊ ᒪᑯᐊ ᓂᐱᒃᓴᕋᓗᐃᑦ ᐊᒥᓱᒻᒪᕆᐊᓘᓕᕐᒪᑕ. ᑕᐃᒃᑯᐊᓗ ᐃᓄᐃᑦ ᐃᓕᖅᑯᓯᕐᒥᓂᒃ, ᐃᓅᓯᕐᒥᒡᓕ ᐅᓂᒃᑳᖅᑐᐊᖅᑐᑦ ᓯᓐᓇᒃᓴᐅᑎᒃᑯᑦ ᑐᓵᖃᑦᑕᖅᑕᕗᑦ. ᐊᒥᓱᒻᒪᕆᐊᓘᓕᖅᖢᑎᒃ. ᑐᓵᔭᒃᓴᒃᑯᓪᓗ ᑖᒃᑯᐊ ᑐᓴᖅᓴᐅᖃᑦᑕᖅᑐᑦ ᐊᒥᓱᒻᒪᕆᐊᓘᓕᖅᖢᑎᒃ ᐸᕐᓇᐅᑎᑎᒍᓪᓗ ᑕᐅᓱᓐᓂᒃᑯᓪᓗ, ᐊᔾᔨᒌᙱᑦᑐᕐᓗᔭᐃᑦ, ᑕᐃᑉᓱᒪᓂ ᓈᓚᐅᑎᒃᑰᕌᓂᒃᑲᖓᑕ, 30 ᐅᑉᓗ ᐱᐊᓂᒃᑲᖓᑕ, ᓄᖑᓴᖅᑕᐅᑐᐃᓐᓇᖅᖢᑎᒃ ᐱᖃᑦᑕᓚᐅᕐᒪᑕ. 25-ᓂᒃ ᐅᑭᐅᓂᒃ ᑕᐃᒪᓐᓇᐃᖑᔭᓕᖅᑎᓪᓗᒍ ᐃᓱᒪᖕᓇᕋᑦᑕᕐᒪᑦ, ᑕᐃᒪᓕᑭᐊᖅ 25 ᐅᑭᐅᖅ ᐱᐊᓂᓕᖅᑐᖅ, ᑕᐃᒃᑯᐊ ᓂᐱᓕᐅᖅᑕᐅᓚᐅᖅᓯᒪᔪᑦ, ᑐᓴᕐᓂᕋᔭᖅᐳᖅ ᐅᑉᓗᒥ, ᖃᓂᓐᓂᖅᓴᒻᒪᕆᐊᓘᓚᐅᖅᓯᒪᔪᑦ ᑕᐃᑉᓱᒪᓂᒧᑦ. Mary ᐸᓂᒍᓯᐅᑉ ᐃᓛᑦᓯᒪᓂᕋᔭᐅᑉᓗ ᓈᓚᐅᑎᒃᑰᕈᑎᒋᖃᑦᑕᓚᐅᖅᓯᒪᔭᖏᓪᓕᑭᐊᖅ ᑕᐃᒪ. ᐱᓯᒪᓇᔭᕈᑉᑎᒍ ᒫᓐᓇ. ᑖᒃᑯᐊ ᓄᑖᖑᔮᖅᑐᑯᓘᒐᓗᐊᖅ ᓂᐱᓕᐅᖃᑦᑕᖅᑕᕗᑦ ᐅᑉᓗᒥ, ᐊᒻᒪ ᐸᕐᓇᒋᐊᖃᕐᒥᒐᑉᑕ ᐊᒻᒪ ᐅᑭᐅᖅ 30 ᐱᐊᓂᓕᖅᐸᑕ, ᐃᕐᓇᕋ 33-ᓂᒃ ᐅᑭᐅᖃᓕᖅᐸᑦ, ᒫᓐᓇ ᐱᖓᓱᓂᒃ ᐅᑭᐅᖃᑎᓐᓇᕐᒪᑦ, ᖃᓄᕐᓕᑭᐊᖅ ᑕᐃᒪ ᑐᓴᕐᓂᕆᔪᒫᖅᐸᖏᑦ ᒫᓐᓇ ᓈᓚᐅᑎᒃᑰᕈᑎᒋᖃᑦᑕᖅᑕᕗᑦ. ᑭᓯᐊᓂ CBC ᐃᓄᐃᑦ ᓄᓇᖓᑦ ᑖᒻᓇ ᑲᑎᑦᓯᕝᕕᖃᙱᒻᒪᑦ. ᐃᓛ. ᓄᖑᓴᐅᑎᖃᑐᐃᓐᓇᕋᑉᑕ. ᑕᖅᑭᑕᒫᑦ ᐱᐊᓂᒃᑲ. ᐄ, ᓄᖑᓴᕆᐊᖃᖅᖢᑎᒃ. ᐄ. ᓂᐱᓂᒃ ᑲᑎᑦᓯᓯᒪᓇᔪᕋᑦᑕ. ᑕᐃᒃᑯᐊ ᐃᓄᒻᒪᕆᓕᕆᔨᒃᑯᑦ ᑲᑎᑦᓯᕝᕕᖃᖅᑎᓪᓗᒋᓪᓕ, ᐃᓱᒪᒋᐅᔭᕋᑉᑎᒍᑦ ᐃᒻᒪᖄ ᑖᒃᑯᐊ ᓂᐱᒃᓴᓗᒃᑖᑦᓯᐊᕗᑦ ᐃᓄᒻᒪᕆᓕᕆᔨᒃᑯᓐᓄᑦ ᐊᐅᓪᓚᖅᑎᖃᑦᑕᕈᑉᑎᒍᑦ. ᖃᐅᔨᒪᒍᑉᑕᓗ ᐃᓄᒻᒪᕆᓕᕆᔨᒃᑯᑦ ᓄᖑᓴᑐᐃᓐᓇᔾᔮᙱᑉᐸᒍᑦ, ᐊᓯᐅᑐᐃᓐᓇᔾᔮᙱᑉᐸᑕ. ᐊᖏᖃᑎᒌᑦᓯᐊᖅᑳᕐᓗᑕ ᐋᖅᑭᒃᓯᒪᑦᓯᐊᖅᑐᒥᒃ ᑕᐃᑯᙵᖅᓯᓇᔭᕈᑉᑕ. ᖃᖓᓗᒃᑖᖅ ᐱᓯᒪᔫᓪᓗᐊᖅᑰᒻᒪᑕ, 100 ᐅᑭᐅᖅ ᐱᐊᓂᒃᐸᑕ, ᐃᓅᕐᔪᑦ ᑕᒫᓃᑦᓱᓐᓃᖅᑲᒻᒥᙱᐊᓗᒃᑎᓪᓗᑕ ᑭᖑᓂᒥᓄᑦ ᐃᓛ ᒫᓐᓇᒧᑦ ᐃᓕᓐᓂᐊᕈᑎᒋᔫᓪᓗᐊᕐᒪᒋᑦ. ᖃᓄᐃᓚᐅᕐᒪᖔᑦ 1982-ᖑᑎᓪᓗᒍ ᑕᐃᒪ ᖃᐅᔨᔾᔪᑎᒋᔫᓪᓗᐊᕐᒪᒋᑦ. ᐃᓄᒻᒪᕆᐅᓂᖅ ᑕᒪᓐᓇ ᓯᕗᓂᒃᓴᑉᑎᓐᓄᑦ ᐋᖅᑭᒃᓯᒪᓂᐊᕐᓂᖅᐸᑦ. ᑕᒪᒃᑯᐊᑭᐊᖅ ᑭᑐᓄᑦ, ᓲᕐᓗ ᐊᖕᒪᖅᓯᒪᒥᐊᕋᔭᖅᑯᑎᒃ ᑖᒃᑯᐊ ᑭᑐᑐᐃᓐᓇᕐᓄᑦ ᐃᓄᖕᓄᑦ. ᐄ, ᒫᓐᓇᓗᓐᓂᒃ ᑕᐃᒪ ᖃᐅᔨᒪᒐᑉᑎᒍ ᐃᓄᒻᒪᕆᓕᕆᔨᒃᑯᓐᓄᑦ ᑭᓇᑐᐃᓐᓇᑦᓯᐊᖅ ᐅᖃᓗᒍᓐᓇᕐᒪᑦ, ᑎᑎᕋᕐᓗᓂᓘᓐᓃᑦ ᐃᓛ ᐃᓄᒻᒪᕆᓕᕆᔨᐅᙱᒃᑲᓗᐊᖅᑐᖓ, ᑕᒪᓐᓇ ᖃᐅᔨᒪᒥᐊᕋᒃᑯ. ᓂᐱᓂᒃ ᐱᔪᒪᒑᖓᒥᒃ, ᐊᒻᒪ ᑎᑎᕋᖅᑳᕐᓗᑎᒃ, ᐊᑎᓕᐅᖅᑳᕐᓗᑎᒃ, ᐊᖏᖃᑎᒌᑦᓯᐊᖅᑳᕐᓗᑎᒃ ᐃᓄᒻᒪᕆᓕᕆᔨᒃᑯᓐᓂᒃ ᓂᐱᓂᒃ ᑕᐃᑲᙵᑦ ᐱᔫᓪᓗᐊᕐᒪᑕ. ᑕᐃᒻᓇᑦᑕᐅᖅ ᐊᐱᕆᔾᔪᑎᖅᑲᐅᔭᐃᑦ ᑭᑐᑐᐃᓐᓇᕐᓄᑦ ᐱᓕᕆᖃᑎᖃᖃᑦᑕᕐᒪᖔᑉᑕ. ᖃᐅᔨᒪᒐᑉᑎᓗ ᑖᒃᑯᐊ ᒐᕙᒪᒃᑯᓐᓄᑦ ᐅᖃᖅᑎᒋᔭᕗᑦ, ᑭᒡᒐᖅᑐᖅᑎᒋᔭᕗᑦ. ᓈᓚᐅᑎᓂᒃ ᐊᑐᑦᓯᐊᒻᒪᕆᖕᒪᑕ. ᖃᐅᔨᒪᒐᑉᑕ ᓄᓇᓕᖕᓄᙵᑦ ᓄᓇᓕᖕᓄᑦ ᐅᒡᓚᕋᓗᒃᑳᖓᒥᒃ ᐅᖃᓪᓚᒋᐊᖅᑐᖅᖢᑎᒃ ᐃᓄᐃᑦ ᑐᓴᕈᒪᖃᑦᑕᕐᒪᑕ, ᑖᒃᑯᓇᖓ ᑭᒡᒐᖅᑐᖅᑎᒥᓃᑦ. ᐃᒪᓐᓇᓕᒍᕕᑦ ᐅᕙᑉᑎᓄᑦ ᐅᖃᕈᒫᖅᐳᑎᑦ. ᐃᓄᐃᑦ. ᑕᐃᒪ ᐅᕙᒍᑦ, ᐅᕙᑉᑎᒍᑦ ᑭᓯᐊᓂ ᑐᓴᖃᑦᑕᕐᓗᑎᐅᔭᕆᐊᖃᕐᒪᑕ, ᓇᖕᒥᓂᒻᒪᕆᒃ ᑕᐃᑯᙵᐅᙱᑦᑕᕌᖓᑕ, IBC-ᒃᑯᓪᓘᓐᓃᑦ, ᐅᕝᕙᓘᓐᓃᑦ ᓈᓚᐅᑎᑎᒍᑦ ᐱᓗᐊᖅᑐᒥᒃ, ᑕᐃᒪᓐᓇᑲᐅᑎᒋ ᐱᕙᓪᓕᐊᖑᔭᖃᑦᑕᕐᒪᑕ. ᑕᐃᒪ ᓲᕐᓗ ᓴᓇᖃᑎᒋᒻᒪᕆᒃᑲᑉᑎᒍ ᑖᒃᑯᐊ. ᑭᓇᑐᐃᓐᓇᕐᓗᓂ ᐃᓄᑐᐃᓐᓇᒻᒪᕆᒃ ᐅᖃᕌᖓᑦ ᐅᕙᑉᑎᓄᑦ ᐅᓂᒃᑲᐅᓯᒃᓴᖃᕋᒥᒎᖅ, ᐃᓗᒥᐅᑕᖃᕋᒥᓘᓐᓃᑦ ᐅᖃᕈᒪᔭᒥᓂᒃ ᐃᒪᓐ ᐅᖃᕌᖓᑦ ᓈᓚᐅᑎᒃᑰᖅᑎᑦᑕᐃᓕᙱᑦᓯᐊᖃᑦᑕᕋᑉᑎᒍᑦ, ᐃᖕᓇᕈᓗ ᐱᐅᙱᑦᑑᓚ, ᑎᒃᑯᐊᖅᑐᙱᑐᐊᕌᖓᑕ. ᐃᒻᒪ ᒪᑦᑯᐊ ITC-ᒃᑯᓗᕿᑦ, ᓲᕐᓗ ᑕᒪᑦᑯᐊ ᒐᕙᒪᓕᕆᕙᒃᑐᓗᕿᑦ ᐊᔾᔨᒌᙱᑦᑐᓂᒃ. ᑕᒪᑦᓱᒥᖓ ᓈᓚᐅᒻᒥᒃ ᐃᓛ ᐅᖃᖅᑲᐅᕕᑦ ᐊᑐᕐᓗᐊᓕᕐᒪᑕ. ᐅᖃᐅᓯᕆᒃᑲᓐᓂᕐᓂᖅ ᑕᒪᓐᓇ ᐱᐅᓪᓗᐊᖅᐱᐅᒃ? ᖃᓄᖅ ᐊᑐᖅᑎᒋᓪᓗᐊᕕᒻᒪᑦ ᒪᑦᑯᐊ ᑭᒡᒐᖅᑐᖅᑎᐅᔪᑦ, ᐊᑐᖅᑐᖓ ᐃᓛ legislative-ᒥᐅᑕᑦ ᓲᕐᓗ ᐊᑐᕐᓗᐊᖅᑐᔮᕐᒪᑕ ᑕᒪᑦᑯᐊᓕ ITC-ᒃᑯᑦ. ᐄ, ᑖᒃᑯᐊᑦᑕᐅᖅ ITC-ᒃᑯᑦ, ᐃᓛ ᐅᕙᒍᓪᓕ ᐊᐱᖅᓱᕐᓂᑉᑎᒍᑦ, ᓈᓚᐅᑎᒃᑰᑦᓯᐊᒻᒪᕆᖃᑦᑕᕐᒪᑕ. ᐃᓛᓐᓂ, ᓲᖃᐃᑦᑕᐅᖅ ITC-ᒥ ᐅᕙᑉᑎᓄᙵᖃᑦᑕᖅᑐᑦ ᑕᐃᒃᑯᐊ ᐱᕙᓪᓕᐊᔪᓕᕆᔨᖏᑦ ᐊᐱᕆᓪᓗᑎᒃ ᓈᓚᐅᑎᒃᑰᖅᑐᓪᓗᐊᕐᒪᖔᕐᒥᒃ. ᓈᓚᐅᑎᒃᑰᕐᓂᐊᕌᖓᑉᑕ ᓲᕐᓗ ᑐᓵᔭᒃᓴᑎᒍᓪᓗ, ᐸᕐᓇᐅᑎᑎᒍᓪᓗ, ᑕᐅᓱᓂᑯᓪᓗ ᐊᔪᙱᑎᑦᑕᕋᓗᐊᕗᑦ ᓇᖕᒥᓂᒻᒪᕆᒃ ᐱᑎᑦᑕᐃᓕᔭᕆᐊᖃᕐᒥᒐ, ᐃᑲᕐᕋᖃᖅᑎᑦᑕᐃᓕᔭᕆᐊᖃᕐᒥᒐᑉᑎᒍᑦ. ᓇᑉᐸᖓᓂᒡᓘᓐᓃᑦ ᐃᑲᕐᕋᐅᑉ ᐃᓱᒪᖅᓱᖅᑎᓐᓂᖅ ᐊᔪᑦᓯᐊᒻᒪᕆᒃᑲᑉᑎᒍᑦ ᒪᓕᒐᒃᓴᐅᑉ ᒪᓕᒃᖢᒍ. ᑕᐃᒪ ITC-ᒃᑯᑦ ᐊᖏᑐᐃᓐᓇᕋᔭᕈᑉᑎᒍᑦ, ᐃᓄᒻᒪᕆᓕᕆᔨᑕᖃᕆᓪᓗᓂ, ᓄᓇᕗᓪᓕᕆᔨᑕᖃᕆᓪᓗᓂ, ᒐᕙᒪᓕᕆᔨᑕᖃᕆᓪᓗᓂ, ᑕᐃᒃᑯᐊᓗ ᑭᒡᒐᖅᑐᖅᑎᒋᔭᕗᑦ ᑲᓇᑕᐅᑉ ᒐᕙᒪᕐᔪᐊᖓᓄᑦ, ᑕᐃᒃᑯᐊᓕᕆᔨᑕᖃᕐᒥᖕᒪᑦ ᑕᒪᕐᒥᓗᒃᑖᑦᓯᐊᖅ ᓈᓚᐅᑎᒃᑰᕈᒪᖃᑦᑕᕋᔭᕐᒪᑕ ᐅᓇᑖᓗᓕᕐᓗᑎᒡᓗ. ᑕᐃᒪ ᒪᓕᒐᒃᓴᑉᑎᒍᑦᑕᐅᖅ ᐅᕙᑉᑎᒍᑦ ᑭᓯᐊᓂ ᑐᓴᖅᑕᐅᔪᓐᓇᖃᑦᑕᕐᒪᑕ. ᑕᓚᕕᓯᓐᓄᓪᓕ ᖃᓄᖅ ᐅᖃᐅᓯᖃᕋᔭᖅᐱᑦ? ᖃᓄᖅ ᐃᓱᒪᒋᕕᐅᒃ? ᑕᒪᓐᓇ ᐅᖃᐅᓯᕆᓇᔭᖅᑯᐊ ᐅᕙᒻᓄᒻᒪᕆᒡᓕ, ᐱᓕᕆᐊᕆᔭᕋᓕ ᑕᒪᓐᓇ ᓈᓚᐅᑎᒃᑰᕐᓂᑐᐃᓐᓇᕈᓗᐊᕐᒪᑦ, ᓲᕐᓗ ᐊᔾᔨᖃᙱᓪᓗᓂ ᑕᐃᒪ ᓂᐱᖅᑯᖅᑐᔾᔪᑎᑎᒍᑦ ᑕᐃᒪᑐᐊᑦᓯᐊᒻᒪᕆᐅᒻᒪᑦ. ᖃᐅᔨᒪᖃᑦᑕᕋᑉᑕᓘᓐᓃᑦ ᑖᒃᑯᐊ ᐱᓕᕆᔨᒋᔭᕗᑦ, ᑕᑯᔭᐅᓕᑕᐃᓐᓇᕌᖓᒥᒃ. ᑕᐃᒪᓐᓇᐃᓐᓂᐊᕋᓱᒋᙱᑦᓯᐊᕐᓗᒍ ᓂᐱᖓᑕᒍᑦ ᐊᔾᔨᒌᙱᑦᓯᐊᖅᑕᖓᓂᒃ ᐃᓕᑕᕆᔭᕋᖅᑕᕐᒪᑕ. ᓲᕐᓗ ᐅᖃᐅᓯᖓᒍᑦ ᐃᓕᓐᓂᐊᕈᑎᒋᑦᓯᐊᕐᓗᒍ ᐊᔪᙱᑦᑐᒍᓗ. ᑭᓯᐊᓂᓕ ᑕᐃᒪ TV-ᒃᑯᑦ ᑕᑯᖃᑦᑕᕋᑉᑎᒋᑦ. ᓲᕐᓗ ᐃᓕᑕᕐᓇᖅᓯᑲᐅᑎᒋᓪᓗᓂ, ᓂᐲᓪᓗ ᑕᐃᑲᐅᑉᓗᓂ, ᐃᓕᑦᓯᓴᕋᐃᓐᓇᕐᓂᖅᓴᒻᒪᕆᐊᓘᒻᒪᑦ. ᑕᒪᒃᑯᐊ TV ᐊᑑᑎᖃᕐᓂᖅᓴᐅᓗᐊᒃᑲᓐᓂᕋᓱᒋᔭᒃᑲ, ᐊᐃᓯᒪᓗᓂᓗ ᑕᐅᑐᖃᑦᑕᕐᓂᐊᕐᓗᓂ. ᐃᒻᒪᖄ ᓯᕗᓂᒃᓴᕗᑦᑕᐅᖅ ᑕᐅᑐᒃᖢᒍ TV-ᑕᖃᓕᕐᓂᐊᖅᑐᒃᓴᐅᒻᒥᖕᒪᑦ ᓇᒧᑐᐃᓐᓇᖅ ᓲᕐᓗ ᓈᓚᐅᑎᒥᒃ ᑎᒍᒥᐊᕈᓐᓇᕋᑉᑕ ᓇᒧᑐᐃᓐᓇᑦᓯᐊᒻᒪᕆᒃ. ᑕᐃᒪᓐᓇᑦᑐᓂᒃ TV-ᓂᒃ ᐱᑕᖃᓕᕐᓂᐊᖅᑐᒃᓴᐅᒻᒥᖕᒪᑦ. ᐃᒻᒪᖄᓘᓐᓃᑦ TV ᑐᓵᔾᔪᑎᖃᕋᑉᑕ ᓈᓚᐅᑎᓂᒃ ᓯᐅᑎᒧᑦ. ᐃᒻᒪᖄ TV-ᑕᖃᓕᕈᒫᖅᑐᒃᓴᐅᒻᒪᑦ ᐄᑉᑎᓂᒃ. ᐊᑐᑐᐃᓐᓇᕈᓇ ᖃᓄᒃᑭᐊᖅ. ᑭᓯᐊᓂ ᑮᓇᐅᔭᓂᒃ ᐊᑐᕐᓂᖅᓴᒻᒪᕆᐊᓘᑉᓗᓂᓗ. ᑕᐃᒪ ᐅᕙᓂ ᐅᖃᓪᓚᒃᑲᒻᓄᒃ. ᑕᒐ ᐊᔾᔨᓕᐅᕆᔨᑕᖃᕆᐊᖃᖅᖢᓂ, ᓂᐱᓕᐅᖅᑎᑕᕆᐊᖃᖅᖢᓂ, ᐊᒻᒪᓗ ᑕᒡᕙ ᐱᐊᓂᒃᐸᑦ ᐊᖏᕐᕋᐅᑎᒍᑉᓯᐅᒃ ᑕᐃᒪ ᓇᑲᑎᖅᑕᐅᓗᒃᑖᕐᓗᓂ, ᖃᐅᔨᓴᖅᑕᐅᑦᓯᐊᕐᓗᓂᓗ, ᐊᐅᓪᓚᖅᑎᑕᐅᓗᓂ. ᓲᕐᓗ ᑕᑯᒃᓴᐅᔪᓐᓃᖅᐸᓪᓕᐊᖑᔭᖅᑐᖅ ᑕᑯᒃᓴᐅᖅᐸᓪᓕᐊᔪᓪᓗ ᓇᑮᓐᓂᖏᑦ, ᓇᑭᖅᓴᕐᓂᖏᑦ ᑕᒪᒃᑯᐊᓗᒃᑖᑦ ᑲᓚᖏᓪᓗ ᓲᕐᓗ ᐃᓛᓐᓂ ᑕᐅᑐᒃᑳᖓᑉᑕ ᑖᓗᐊᕐᓗᓂ TV-ᕗᓪᓗ ᐋᖅᑭᒐᓱᒃᑲᓗᐊᕐᓗᒍ ᑕᐃᒪ ᑕᒪᒃᑯᐊᓗᒃᑖᑦᓯᐊᖅ ᐃᓱᒪᒋᓪᓗᒋᑦ ᐊᑭᑐᓂᖅᓴᒻᒪᕆᐊᓘᓂᖓ ᑕᐃᒪ ᐃᖢᐊᙱᔾᔪᑎᑐᐊᕆᖕᒪᒍ. ᑕᒪᒃᑯᐊ TV-ᒃᑯᑦ ᑕᑯᔭᕌᖓᑉᑎᒍᑦ ᐃᓕᑦᓯᓐᓇᕐᓂᖅᓴᒻᒪᕆᐊᓘᒐᓗᐊᕐᓗᑎᒃ. ᓂᕈᐊᖅᖠᕋᔭᕈᒪ ᓇᓕᐊᖕᓂᒃ ᐃᖢᐊᕆᓂᖅᓴᐅᓇᔭᖅᑕᕋᒍᓗ TV. ᑕᐃᑲᓂᒻᒪᕆᒃ ᐱᓕᕆᓇᔭᕈᒪ. ᑭᓯᐊᓂᓕ ᑖᒻᓇ ᐊᔾᔨᒌᙱᓐᓂᕆᔭᖓ ᓈᓚᐅᑎᑦ ᐊᑭᖃᙱᓚᑦᓯᐊᒻᒪᕆᖕᒪᑦ, ᓲᕐᓗ. ᐃᒃᐱᐊᕐᒧᑦ ᐊᒥᐊᖅᑐᓪᓗ. ᐅᖃᖁᙱᑕᕋᑉᑕ ᓇᒃᑲᑐᐃᓐᓇᕆᐊᖃᖅᖢᓂ, ᐊᐅᓚᔾᔭᑳᓪᓚᒃ ᓇᙱᓪᓗᓂᓗ, ᐃᖢᐊᕐᓂᖅᓴᒻᒪᕆᐊᓘᓗᐊᖅ ᑭᓯᐊᓂ ᖃᓄᒻᒪᕆᒃᑭᐊᖅ ᐅᖃᕋᓱᒃᑲᓗᐊᖅᑐᖓ. ᑕᒪᐃᓐᓂᒃ ᐊᑑᑎᖃᑦᓯᐊᒻᒪᕆᖅᑰᖅᑐᖅ, ᐊᒻᒪ TV ᑲᔪᓯᒻᒪᕆᖁᓇᔭᖅᑕᕋ ᐃᓄᒃᑎᑐᑦ. ᐃᓄᒃᑎᑑᕐᓂᖓ, ᖃᑉᓗᓈᑑᕐᓂᖓ, ᒪᓕᒐᒃᓴᖏᑦ, ᒪᑯᐊ communication, ᑐᓴᖃᑦᑕᐅᑎᖃᕐᓂᖅ, ᖃᑉᓗᓈᑎᑐᑦ ᒪᓕᒐᒃᓴᖏᑦ ᖃᐅᔨᒪᔭᐅᓇᔭᖅᐸᑕ ᐃᓄᒃᑎᑐᑦ ᑐᑭᖃᙱᑦᓯᐊᒻᒪᕆᖕᒪᑕ. ᑕᐃᒪ ᓲᕐᓗ ᖁᑭᐊᙳᐊᖅᑐᐊᓗᖕᓂᒡᓗ ᑲᓇᑕᒥ ᐱᑎᑦᑎᑦᓯᐊᓕᑉᓗᑎᒃ, ᑭᓯᐊᓂᒎᖅ ᐅᓂᒃᑳᖅᑐᐊᕐᓂᐅᒃ ᑕᒪᑐᒪ ᐃᓚᒋᒃᐸᒍ ᖃᓄᐃᙱᑦᑐᖅ. ᑕᐃᒪ ᓄᓕᐊᙳᐊᕋᓗᒃᑐᓂᒡᓗ ᐃᓐᓇᖓᖃᑎᒌᙳᐊᕋᓗᒃᑐᓂᒡᓗ ᒪᒃᑯᒃᑐᒻᒪᕆᐊᓗᒃ ᑕᐅᑐᖃᑦᑕᓕᕐᒪᑕ ᑕᐃᒪᓐᓇᐃ ᑎᑦᑎᑦᓯᐊᓕᑉᓗᑎᒡᓗ ᒪᓕᒐᒃᓴᓂ. ᐊᒻᒪ ᐅᓂᒃᑳᖅᑐᐊᕐᓂᐅᒎᖅ ᐃᓚᒋᒃᐸᒍ ᑕᐃᒪ ᖃᓄᐃᙱᑦᑑᓕᑉᓗᑎᒡᓗ ᑕᐃᒪ ᓱᓇᓗᒃᑖᑦᓯᐊᒻᒪᕆᒃ TV-ᒃᑯᑦ ᐊᔪᕐᓇᙱᑦᑐᖅ ᑕᑯᒃᓴᐅᓇᖅ. ᑕᐃᒪ ᐅᑉᓗᒥ December 8-ᖑᑎᓪᓗᒍ ᑖᓐᓇ ᐅᖃᐅᓯᕆᖃᑦᑕᖅᑕᕋ ᓴᓇᔨᒃᓴᖏᓛᖅ. ᑕᐃᒪ ᑖᒃᑯᓄᖓ local government-ᑯᓐᓄᑦ ᑖᒃᑯᐊ ᑎᑎᕋᕐᕕᑦᑕᐃᓛᒃ ᐃᓚᖓᓂ ᑎᑎᕋᕐᕕᖃᖅᖢᑎᒡᓗ ᑖᒃᑯᐊ ᓴᓇᔨᒃᓴᒥᒃ ᕿᓂᖅᓯᒪᓐᓇᕋᓗᐊᕐᒪᑕ, ᐃᓛ ᕿᓂᕋᓗᐊᕐᒪᑕ ᓱᓕ ᐅᑉᓗᒪᕈᓐᓇᐅᓕᖅᑐᖅ ᑖᓐᓇ ᐅᒃᑯᐊᕈᒫᖅᑎᓪᓗᒍ, ᑕᐃᒪ ᑕᓪᓕᒪᙳᓕᖅᐸᑦ ᐅᒃᑯᐊᕈᒫᕐᒪᑦ ᓴᓇᔨᒃᓴᐅᔪᖅ ᑖᓐᓇ. ᑕᐃᒪ ᓴᓇᕝᕕᒋᒐᔭᕈᖕᓂ ᑖᓐᓇ ᓴᓇᔨᒃᓴᖏᓛᖅ ᑖᓐᓇ ᐅᐊᔭᖃᑦᑕᕆᐊᖃᕋᔭᕋᕕᑦ ᑖᒃᑯᓄᖓ ᓄᓇᓕᖕᓄᑦ 6-ᖑᔪᓄᑦ, ᑕᐃᒪ ᐊᕐᕕᓂᓕᖕᓄᑦ ᓄᓇᖃᕐᓗᑎᒃ ᑕᒫᓂ ᑖᓐᓇ ᓴᕙᒋᔭᐅᒐᔭᕐᒪᑦ. ᑖᒃᑯᐊ ᐃᑲᔪᖅᑐᖃᑦᑕᕐᓗᒋᑦ ᑮᓇᐅᔭᕐᒧᑦ ᖃᓄᑐᐃᓐᓇᖅ ᐃᓕᓐᓂᐊᕆᐊᖃᖅᐸᑕᓘᓐᓃᑦ ᐃᓕᓐᓂᐊᖅᑎᓪᓗᒋᑦ ᑖᒃᑯᐊ ᐱᓕᕆᔨᕈᑎᖏᑦ ᐃᓕᓐᓂᐊᖅᓯᒪᔾᔪᒋᐊᖃᖅᐳᑎᑦ ᐊᒻᒪᓗ ᑕᒪᒃᑯᓂᖓ ᑮᓇᐅᔭᓕᕆᓂᕐᓚᖕᒥᓪᓘᓐᓃᑦ ᒪᕐᕉᖕᓂᒃ ᐅᑭᐅᖕᓂᒃ ᓴᓇᓯᒪᔭᕆᐊᖃᖅᖢᑎᑦ. ᐊᒻᒪᓗ ᑕᐃᒪ ᐃᓕᓐᓂᐊᖅᓯᒫᕐᔪᒋᐊᖃᖅᖢᑎᑦ ᐊᔪᕈᓐᓃᖅᓴᖅᓯᒪᓪᓗᒍᓗ ᑕᒪᓐᓇ ᐃᓱᒪᒋᔭᐅᔪᒫᕐᒪᒡᒎᖅ. ᑭᓇᑐᐃᓐᓇᖅ ᑕᒪᒃᑯᓂᖓ ᑖᑉᓱᒥᖓᐃᓛᒃ ᓴᓇᔨᒃᓴᖅᑖᕈᒪᔪᖅ ᐅᖃᓪᓗᕆᒃᓴᖃᑎᖃᑦᓯᐊᕆᐊᖃᕈᓐᓇᖅᖢᓂ ᐃᓄᖕᒧᓂᒃ. ᐊᒻᒪᓗ ᐃᓄᒃᑎᑐᑦ ᐅᖃᕈᓐᓇᖅᑐᒥᒃ ᐱᔪᒪᔫᒐᓗᐊᖅ ᑖᒃᑯᐊ ᓴᓇᔨᒃᓴᖅᓯᐅᕕᐅᔪᑦ. ᐊᒻᒪᓗ ᑮᓇᐅᔭᓕᐅᕋᔭᖅᖢᑎᑦ 32,500 ᐅᑭᐅᒧᑦ ᐊᑕᐅᓯᕐᒧᑦ. ᐊᒻᒪᓗ ᐃᓄᐃᑦ ᓄᓇᖓᓃᓐᓇᕐᓄᑦ ᑮᓇᐅᔭᓕᐅᖃᑦᑕᕋᔭᖅᖢᑎᑦ ᑭᓇᒃᑯᑐᐃᓐᓇᐃᑦ ᓴᓇᔨᒃᓴᖅᑖᕈᒪᔪᑦ ᑖᑉᓱᒥᖓ ᐊᔪᙱᓐᓂᕆᔭᑎᒃ ᑕᒃᑯᖓ ᑎᑎᕋᐅᓯᕆᑐᐃᓐᓇᕆᐊᖃᕐᒪᑦᓱᒃ Regional Personnel Manager, Government of NWT, ᑲᖏᖅᖠᓂᕐᒧᑦ ᑕᒪᐅᖓ XOCOGO. ᐅᖃᓗᒍᒪᒍᕕᑦ 645-2868. ᑖᓐᓇ December 10-ᖑᓕᖅᐸᑦ ᐅᒃᑯᐊᕈᒫᖅᑐᖅ. ᐸᓇᑉᓗ ᓱᐊᕈᑦᓯᓪᓗ ᐆᒪᔪᐊᕈᑦᓯ ᓇᓕᐊᑦ ᐅᓗᕆᐊᒋᕕᑦᑐᐊᖅᖢᒍ ᐊᒃᐱᐅᑎᒻᒪᒍ. ᐸᓇᒥᒎᖅ ᐅᓗᕆᐊᓱᒃᑐᒃ. ᐸᓇ ᑲᑉᐱᐊᓇᕐᒪᑦ. ᐸᓇᒎᖅ ᑲᑉᐱᐊᒋᓛᒃ. ᑲᑉᐱᐊᒋᒻᒪᑦᑐᖅ ᑕᐃᒪᒎᖅ ᒥᖑᓂᒃ, ᒥᖑᓂᒃ, ᒥᖑᓂᒃ ᑲᑎᖅᓯᓕᓴᖅ ᑭᕕᐅᖅ ᑖᒻᓇ. ᒥᖑᓂᒎᖅ ᑲᑎᖅᓯᓕᕋᒥ ᒥᖑᓇᓗᒃᑐᐃᓐᓄᑦ ᐊᒡᓕᓴᕋᓗᒃᑯᑦ ᐊᔾᒪᒃᓴᒧᑦ ᐸᐅᒃᑐᖅᓯᒪᔪᒧᑦ ᒪᒃᑐᒃᓴᓪᓘᓕᖅᖢᑎᒃ ᒥᖑᕌᓗᒍᓴᕋᓗᒃᐳᑦ. ᑎᓪᓗᒋᑦ ᐊᔾᒪᒃᓴᒎᖅ ᐸᐅᒃᑐᖅᓯᒪᔪᖅ ᑖᓄᖓ ᐃᓯᕕᓪᓗᒍ ᒪᓂᖅᑲᒧᑦ. ᐃᓯᕕᓐᓇᒥᐅᒃ ᐊᔾᒪᒃᓴᖅ ᖄᖓᓄᑦ ᑖᑉᑯᐊ ᖃᕐᓖᕐᓗᑎᒃ ᐊᑦᑕᖅᑖᖏᑦᑎᐊᕐᓗᑎᒃ ᐃᖏᑦᖁᕙᒃᑕᒃᑲᓄᖓ ᒥᖑᑦ ᖄᖓᓪᓗᑐᖅ. ᑖᑉᑯᐊᒎᖅ ᐸᓇᒥᒃ ᑲᑉᐱᐊᓱᒃᑲᒥᒃ ᒥᖑᑦ ᖄᖓᓄᑦ ᐃᖏᓪᓗᑎᒃ. ᐃᖏᓐᓇᒥᙴᖅ ᐃᒃᓯᕙᓕᕋᓗᐊᖅᖢᑎᒃ. ᐃᓕᖓᑦᑕᖅᖢᑎᒃ ᕿᙳᕐᓕᖓᑦᑕᓕᕋᓗᐊᖅᖢᑎᒃ. ᐃᑎᕋᕕᒃᑲᓐᓂᕆᓕᖅᐸᐃᖅᐸᒃᖢᑎᒎᖅ ᑕᐃᒪᓐᓇ ᓂᖃᐅᕙᓪᓕᐊᓗᑎᒃ ᐃᓵᕕᐅᓪᓗᑎᒃ ᒥᖑᓂᒃ. ᐳᕙᑦᑲᓐᓂᕆᓕᖅᐸᐃᑦ ᑎᖑᒐᓂᕆᓕᖅᐹᖅᐸᒃᖢᑎᒃ ᑕᒃᐱᑯᖓ ᖁᒻᒨᓕᕋᓗᐊᖅᑎᓪᓗᒋᑦ. ᐆᒻᒪᑎᒐᓂᕆᓕᖅᐹᕋᓗᐊᕆᐊᖅᖢᑎᒎᖅ ᑐᖁᕙᒃᖢᑎᒃ. ᑐᖁᓚᕌᖓᓂᒎᖅ ᑖᒃᑯᐊ ᒥᖑᓪᓗᐃᑦ, ᒥᖑᓪᓗᐃᑦ, ᐊᖓᔪᓇᓗᙳᕐᓂᕌᓗᑎᒎᖅ ᐊᓂᐊᓕᖅᐸᒃᖢᑎᒃ ᐊᕙᑖ ᓂᕆᓗᐊᓗ. ᐊᓂᐊᓕᖅᐸᒻᒪᑕ ᑕᐃᒪ ᐃᐱᕋᐃᓐᓇᕋᒥᒋᑦ ᓄᓕᐊᖃᕈᐃᑦᑎᐊᕋᒥ ᐊᓪᓛᕋᒥ ᕿᒪᐃᓐᓇᖅᖢᒋᑦ, ᐅᕈᓗᒋᓪᓗᒋᑦ ᓄᓕᐊᖕᓂᐱᒐᒥ. ᕿᒪᐃᓐᓇᕋᒥ ᑐᐱᖃᓕᖅᖢᓂ. ᓱᓕᐊᕌᖓᙳᖅᑕᐅᓄᖓ ᐊᒻᒥᓪᓕᒎᖅ ᐃᓯᑉᑎᖅᓯᒪᓪᓗᑎᒃ, ᐆᓗᓪᓗᒎᖅ ᖃᓚᓯᒪᓪᓗᑎᒃ, ᓇᐃᑉᐸᓕᒻᒪᑕ ᐊᖏᒡᕋᕌᖓᑦ, ᓱᓇᑭᐊᕈᖅᑕᐃᒻᒪᑕ ᓇᐃᓕᐅᓕᕆᕙ ᐃᓱᒪᓕᖕᒥᒐᒥ. ᑕᓄᐃᒍ ᓱᓕᐊᕋᓗᐊᖅᓯᓐᓇᕆᓪᓗᓂ, ᓴᒃᓗᒋᓪᓗᓂ, ᐃᓕᕆᓪᓗᓂ, ᖃᔭᓂᓗ ᐃᓕᖅᖢᒍ. ᑐᐱᓂᒎᖅ, ᑐᐱᓂ ᐃᓕᓐᓂᐊᕆᓕᕆᕙ, ᒥᐊᓂᕆᓕᕆᕙ, ᑎᕆᒃᓱᖅᖢᓂ. ᓇᐃᓕᕋᓗᐊᒻᒪᑎᓪᓗᒍᒎᖅ, ᑎᕆᖓᓂᐊᕈᖅᑐᖅᑯᖅ ᐅᖅᑯᐊᓂ, ᑐᐱᕐᒧᙵᐅᓗᐊᑦᑎᐊᓇᓕᒃ, ᐅᔭᖏᓪᓚᖅᓴᕋᒥ, ᐅᖅᑯᐊᓂᙶᖅᖢᓂ. ᑐᐱᕐᒧᙵᐅᒻᒪᑦ ᓂᕆᓂᐊᕌᓗᒍ ᐃᓱᒪᑎᒐᓗᐊᖅᖢᒍ ᓂᕿᓂᒃ. ᓄᖑᑦᑎᓂᐊᙱᑦᑑᒐᓗᐊᖅ ᐃᓱᒪᓕᕋᒥ ᐃᓕᒋᓪᓚᓕᖅᓯᓐᓇᖅᐹ. ᑎᑭᓐᓇᒥᐅᙳᖅᑎᕆᖓᓂᓗ ᓯᓚᑖᓂ ᐱᓱᓗᒃᑎᖅᑐᑯᐊᓗᐊᖅᖢᒍ ᑐᑉᓯᐅᖅᖢᒍ ᑖᒻᓇ ᐃᓄᒃ. ᑐᐱᕐᒧᙵᐅᑉ ᐃᓯᓪᓚᖅᓴᖅᓯᓐᓇᖅ ᑎᕆᖓᓂᐊᖅ. ᐃᓯᕋᒥ, ᐃᓯᖅᓯᒪᐅᖅᑐᓕᕋᓗᐊᖅᖢᓂᒎᖅ ᐊᓂᓪᓚᖅᓴᕋᒥ, ᐊᕐᓇᑦᑎᐊᕌᓘᓪᓚᖅᓴᕋᒥ ᐊᓂᓪᓚᖅᓴᕋᒥ. ᐊᒻᒥᓂᒃ ᐊᓯᕙᕐᓂᖅᖢᒍ, ᐊᕐᓇᙳᕐᓂᖅᖢᓂ ᐊᓂᓪᓚᖅᓴᕋᒥ. ᑕᒪᐅᖓ ᐹᖓᑕ ᑐᐱᐅᑉ ᓴᓂᕌᓄᑦ ᐊᒻᒥᓂᒃ ᐸᓂᖅᓯᑎᐅᑎᓪᓗᒍ. ᐃᓯᕐᒥᒐᒥᒎᖅ ᑕᓐᓇᐃᑎᖅᑐᕆᐊᕋᓗᐊᖅᖢᓂ ᐊᓂᖃᑦᑕᖅᖢᓂ ᕿᓂᖃᑦᑕᖅᖢᓂᓗ. ᐃᓯᕐᒥᒐᒥᒎᖅ ᐃᓯᕆᐊᓵᓐᓄᐊᖅᖢᓂ ᐹᖓᓂᙳᖅᐳᖅ ᔫᓕᑲᖅᓯᓐᓇᖅᑯᖅ ᐃᒐᓕᑲᖅᓯᓐᓇᖅ ᑕ ᑎᕆᖓᓂᐊᖅ ᐊᕐᓇᙳᖅᖢᓂ. ᐃᒐᓕᒻᒪᑦ ᑎᕐᓛᕐᓗᒍᒎᖅ ᐊᒥᐊᑎᒍᔪᒪᓪᓗᒍ ᐃᓱᒪᓪᓗᓂ ᑎᕆᒃᓱᓕᖅᓴᓄᒃᑲᒥ ᑭᕕᐅᑉ ᑎᕆᒃᓱᖅᑐᐃᓐᓇᓕᕋᒥᐅᒃ ᑕᐃᑯᖓ ᐊᒥᐊᑎᒍᔪᒪᓪᓗᒍ ᐊᕐᓇᙳᒻᒪᑦ. ᑎᕆᖓᓂᐊᖑᒐᓗᐊᖅ. ᑕᐃᑯᖓᒎᖅ ᑎᕆᒃᓱᓕᖅᓴᓄᒃᑲᒥᐅᒃ ᐊᒥᐊᒎᖅ ᐊᓂᑎᓐᓇᒍ ᓱᓕ ᐃᖏᐊᖅᑕᒃᓴᕆᓕᖅᖢᒍ ᑎᑭᑕᒃᓴᕆᓕᖅᓴᓄᒃᑲᒥᐅᒃ ᑭᕕᐅᑉ ᑎᕆᒃᓱᖅᑐᐃᓐᓇᖅᖢᒍ ᐊᓂᓕᕌᖓᒥ ᕿᓂᓕᖅᐸᒻᒪᑦ ᑖᒻᓇ ᑎᕆᖓᓂᐊᖅ. ᑎᑭᒃᓴᕆᓕᕋᒥᐅᙳᖅ ᐅᐸᓗᐃᒋᐊᖅᖢᒍ. ᑕᕝᕘᓇ ᑕᓕᓯᒪᓂᐊᒍᓚᒃᖢᒍ ᐊᒥᐊᑎᒍᖃᓪᓚᓄᒃᓯᓐᓇᖅᐹ ᑭᕕᐅᑉ. ᑎᕆᖓᓂᐊᖅ ᑖᒻᓇ ᐃᒐᓗᖅᑎᕐᓛᖅᖢᒍ ᐱᙵᖅᖢᒍ. ᑕᑉᓱᒪᒎᖅ ᖃᐃ ᑕᖅᑲᐅᓕᒐᒥᐅᒃ ᐊᒥᕋᐅᓇᖃᐃᔾᔪᐊᖅᑎᖅᑎᓪᓚᒻᒪᒎᖅ. ᓄᓕᐊᕆᔾᔭᒋᓐᓇᕋᒃᑯᑎᓄᑦ ᐃᒐᓗᐊᕆᑉᑭᐊᖅᖢᒍ ᑭᕕᐅᑉ ᐊᒃᐱᐅᑎᒻᒪᒍ. ᐊᒥᕋᐅᓇᖃᐃᔾᔪᐊᖅᓴᓚᐅᕋᓗᐊᖅᖢᒍ ᐊᒻᒥᒥᓂᒃᑐᓂᓕᒋᕙᓪᓕᐊᙱᓐᓇᒥᐅᒃ ᐊᕐᓇᐅᒐᒥ ᕿᐊᓕᖅᑎᖅᑎᓪᓚᖅ. ᕿᐊᓕᕋᓗᐊᖅᖢᓂ ᓄᓕᐊᖅᑯᒪᑐᐃᓐᓇᓕᒻᒪᒍ ᐊᖏᖅᑎᖅᑎᓪᓚᖅ ᕿᐊᓪᓴᓚᐅᕋᓗᐊᖅᖢᓂ. ᓯᓂᒋᐊᕌᖓᒥᙳᖅ ᐊᒥᐊ ᑭᕕᐅᑉ ᐊᑭᓯᐅᑎᕙᒃᖢᒍ ᓄᓕᐊᕆᓕᕋᒥᐅᒃ. ᐅᑭᐅᒻᒪᙳᖅ ᐊᐅᓪᓛᖅᑕᓕᕋᓗᐊᖅᖢᑎᒃ. ᖃᕝᕕᓪᓘᙳᙳᖅ ᓄᓕᐊᕇᓪᓘᙳᖅ ᑎᑭᑎᖅᑐᓪᓚᖅᓯᓐᓇᖅ. ᖃᕝᕖᒡᓗᖅ ᓄᓕᐊᕇᑦ ᑎᑭᓐᓇᒥᒃᑯᑦ. ᑭᕕᐅᒎᖅ ᐃᒡᓗᓕᓕᒻᒪᑦ. ᖃᕝᕕᓪᓘᙳᖅ ᑖᓱᒪ ᐊᖑᑕᐅᑦᕿᓕᖅᖢᒍ ᐃᑲᔪᖅᖢᒍ ᐊᐅᕕᒃᓴᖅᖢᒍ ᐃᒡᓗᓕᖃᑎᒋᓕᕋᓗᐊᖅᖢᒍ. ᐊᐃᑉᐸᖅᑯᒪᓕᖅᑎᖅᑐᓪ ᖃᕝᕕᐅᑉᓱᓪᓗ. ᑭᕕᐅᒻᒧᑦ ᐅᖃᐅᑎᒐᓗᐊᕋ, ᓄᓕᐊᕋᒃᑲᙳᑦᑕᖅᑐᐊᓗᒃ ᐅᒪᒃᑲᙳᑦᑎᓂᐊᒐᕌᓗᐃᖅᖢᒍ ᐊᒃᐱᐅᑎᒐᓗᐊᒻᒥᒻᒪᒍ. ᑲᙳᓵᓛᙱᓚᕋ, ᑲᙳᓵᓛᙱᓚᕋ, ᖃᕝᕕᓪᓗ. ᒪᒍ, ᐊᖏᒻᒪᒍ ᑭᐳᒃᑲᒥᒃ, ᓄᓕᐊᒥᓐᓂᖅᓱᖅ ᑭᐳᒃᑲᒥᒃ. ᑕᕝᕙᒎᖅ ᖃᕝᕕᓪᓗ ᓯᕗᓪᓕᐅᒐᒥ, ᑐᒃᑭᖅᑕᐅᒐᒥ ᓯᕗᓪᓕᐅᓪᓗᓂ ᐃᓯᖅᑳᒻᒪᑦ ᑭᕕᐅᑉ ᐊᓂᓂᐊᓕᕋᒥᒎᖅ ᖃᕝᕕᒃᑖᖅ ᐅᖃᐅᑎᓪᓗᒍ. ᑲᙳᑦᑕᖅᑐᐊᓗᒃ ᐅᒪ ᐊᐅᓪᓚᐃᓂᐊᒐᕌᓗᐃᖅᖢᒍ ᐊᒃᐱᐅᑎᒐᓗᐊᒻᒪᒍ. ᑲᙳᓵᓛᙱᓚᕌᖅᑐᖅᑑᒻᒪᑦ. ᓇᐃᓯᐅᖅᑑᒻᒪᑦ ᐅᒃᑯᐊᕈᕕᑦ, ᐅᒃᑯᐊᖅ ᐅᑉᓯᓂᕐᓗᖃᖅᑕᐃᓕᓗᒍ, ᐅᑉᓯᖅᓱᑦᑎᐊᕐᓗᒍ ᐅᒃᑯᐊᕈᒫᖅᐸᑦ, ᐅᒃᑯᐊᕈᕕᖅᖢᒍ ᑭᕕᐅᑉ ᐅᖃᐅᑎᒻᒪᒍ. ᑕᒪᓪᓗᒍ ᐊᖏᓪᓗᓂ. ᑕᐃᒪᓗ ᑭᕕᐅᑉ ᐊᓂᓪᓗᓂ, ᖃᕝᕕᐅᑉ ᓄᓕᐊᖓᓄᙵᐅᒋᐊᖅᖢᓂ. ᑖᒻᓇᓪᓗᒍᖃᕐᕕᓪᓗ ᐅᒃᑯᐊᖅ ᐃᓕᒐᒥᐅᒃ. ᑕᒻᓇᒎᖅ ᐃᓕᒋᓐᓇᖅᐱᐊᖅᖢᑕᐅᒃ ᐃᓕᒋᓐᓇᖅᖢᒍ. ᐊᑖᓗ ᑭᒡᓕᖓᓗ ᐊᖑᒫᖅᑯᑖᓘᓕᕐᒪᑦ ᐃᓕᓪᓚᓪᓚᖅᖢᒍ. ᐃᓂᓪᓚᒃᑎᖅᑐᓴᖃᕐᕕᓪᓗ. ᐃᓂᓪᓚᒃᑎᒻᒪᑦ ᑖᒻᓇᒎᖅ ᑎᕆᖓᓂᐊᓱᒃᑯᐊ ᖁᔭᓴᕋᐃᑦᑑᒐᒥᒃ ᑕᐃᒪᙵᓗᒃᑖᖅ. ᓱᓇᒧᑦ ᐱᓱᓗᒐᓗᓐᓈᕌᒥᒃ ᖁᐃᓪᓚᕆᐅᓱᕋᒥᒃ. ᑎᕆᖓᓂᐊᕈᖅ ᑖᒻᓇ ᐃᓂᓪᓚᖕᓂᐊᖅᖢᓂ ᑕᒻᓇ ᑭᒡᓕᖓ ᐃᒡᓗᒃ ᒪᒃᐱᖅᖢᒍ ᑎᒍᒃᑲ ᑖᕗᖓ ᖁᐃᕙᒃᑲᒥᒃ. ᑖᕗᖓᒎᖅ ᒪᒃᐱᕆᓪᓗᒍ ᑭᒡᓕᖓᓂᒃ ᖁᔭᓴᓪᓚᕌᓗᒃᖢᓂ ᐃᓂᓪᓚᖕᓂᐊᖅᖢᓂ. ᖁᐃᓕᕋᓗᐊᖅᑎᓪᓗᖃᕐᕕᓪᓗᒎᖅ ᑖᒻᓇ ᐃᓐᓇᖓᓕᕋᓗᐊᖅᖢᖓ. ᑲᙳᑦᓯᓂᐊᒃᑳᖅᑐᒐᐅᒐᒥ ᑐᑭᓯᓗᒃᓴᐅᓅᒐᓗᐊᖅ. ᓇᑭᓯᓚᐅᕕᒐ ᐊᕐᓂᓚᖃᓕᒃ ᐊᕐᓂᓚ ᑕᓐᓄᐊᖅᖢᓂ ᐅᕌᓪᓚᒃᑎᖅᑐᖅ. ᑖᒻᓇ ᑎᕆᖓᓂᐊᕈᖅ ᖃᕐᓕᖕᓂᒪᔪᕆᐊᖅᖢᑎᓪᓗ. ᐅᕙᒻᓂᖅᑳᓪᓚᓪᓚᖅᖢᓂ ᖃᕐᓕᖕᓂᒪᔪᕋᒥᒃ ᕿᒋᓪᓚᓪᓚᖅᖢᓂ ᐅᖁᒪᐃᙱᓐᓇᒥᒃ ᑎᕆᖓᓂᔾᓚᑦ ᕿᒋᓪᓚᓪᓚᖅᖢᓂ ᐅᑉᓯᕐᓂᕐᓗᓐᓄᐊᒍᑦ ᐊᓂᓪᓚᓪᓚᕆᓐᓇᖅ. ᑕᖅᓱᒪᓪᓘᙳᖅᑕᖅᑭᓪᓗᓚᐅᕋᓗᐊᖃᕐᕕᓪᓗ. ᐅᖃᖅᐸᓪᓕᐊᙱᒻᒪᑦ ᑲᒥᒃᑐᕋᒥ ᓄᓕᐊᒥᓄᑦ ᐊᐃᓪᓗᒃᑲᒥ ᐃᓯᕋᒥᒎᖅ ᐊᐅᓪᓚᐃᓴᕌᓗᒃᐸᕋ, ᐊᐅᓪᓚᐃᓴᕌᓗᒃᐸᕋ ᐊᓪᓚᕕᑦᑐᒻᒪᙳᖅ. ᑲᙳᑦᑕᖅᑐᐊᓘᒻᒪᑦ ᑲᙳᑦᓯᓂᐊᒐᕋᓗᐃᓴᕌᓗᐊᖅᑳᖅᑎᓪᓗᑎᖅᖢᒍ ᑭᕕᐅᑉ ᐅᖃᐅᑎᒐᓗᐊᒻᒪᒍ. ᐊᐅᓪᓚᐃᓴᕌᓗᒃᐸᕋ ᐊᓪᓗᒻᒪᑦ. ᖃᐅᒻᒪᒻᒪᙳᖅ ᑭᕕᐅᑉ ᑐᑉᓚᓕᕋᒥᐅᒃ ᑖ ᓄᓕᐊᓂ. And they called it puppy love.